ꓟꓬꓱ ꓕꓲ ꓟꓽ ꓗꓪ ꓔꓬ ꓟ ꓠꓬꓲ ꓠꓹ ꓟ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓤ ꓔꓯ ꓧꓶꓽ ꓧꓪ ꓗꓪ ꓐꓰ ꓐꓯ ꓩꓴ ꓡ ꓥꓳ꓿ ꓠꓬꓲ ꓠꓬꓲ ꓥꓪ ꓢꓲ ꓙ ꓟꓳ ꓙ ꓠꓬꓲ ꓫꓬ ꓟ ꓠꓬ ꓫꓸ ꓓꓴ ꓗꓪ ꓐꓰ ꓗꓹ ꓛꓲ ꓟ ꓜꓶꓻ ꓔꓯ ꓘꓳ ꓣꓴ ꓟꓶ ꓠꓹ ꓟ ꓢꓯꓼ ꓕꓴ ꓡꓰ ꓐꓯ ꓟ ꓕꓲ ꓒꓳꓹ ꓗꓪ ꓐꓰ ꓢꓲ ꓙ ꓟꓳ ꓙ ꓩꓴ ꓡ ꓥꓳ꓿ ꓟꓲ ꓠꓯ ꓗꓪ ꓡ ꓞꓳ ꓒꓬꓱ ꓡꓳ ꓐꓯ ꓠꓬ ꓠꓲꓹ ꓫꓸ ꓟꓬ ꓫꓸ ꓓꓴ ꓮ ꓘꓶ ꓙꓳ ꓟ ꓥ ꓡꓳ꓿ ꓕꓱ ꓟ ꓔꓯ ꓣꓳ ꓗꓴꓸ ꓙꓲ ꓐ ꓡ ꓠꓹ ꓟ ꓢꓯꓼ ꓕꓴ ꓠꓹ ꓔ ꓡꓳ꓿ ꓕꓲ ꓗꓹ ꓕꓲ ꓧꓪ ꓢꓴ ꓡꓰ ꓣꓳ ꓔꓯ ꓟꓽ ꓙꓲ ꓐꓯ ꓡ ꓟ ꓟꓲ ꓙꓳ ꓡꓳ꓿ ꓖꓳ ꓕꓲ ꓙꓵꓹ ꓗꓪ ꓠꓴ ꓠꓲꓹ ꓟ ꓕ ꓐꓬ ꓡꓰ ꓝꓲ ꓫꓸ ꓙꓵ ꓓꓴ ꓗꓪ ꓐꓰ ꓗꓹ ꓛꓲ ꓟ ꓜꓶꓻ ꓔꓯ ꓘꓳ ꓣꓴ ꓟꓶ ꓠꓹ ꓟ ꓢꓯꓼ ꓕꓴ ꓔꓴ ꓬꓲ ꓡꓯ꓿ ꓖꓳ ꓡꓱ ꓠꓬꓲ ꓠꓬꓲ ꓠꓴ ꓠꓽ ꓟꓲ ꓠꓯ ꓗꓪ ꓮ ꓘꓶ ꓙꓲ ꓖꓴ ꓙꓳ ꓟ ꓡ ꓞꓳ ꓒꓬꓱ ꓡ ꓥꓳ꓿ ꓫꓸ ꓓꓴ ꓠꓬꓲ ꓣꓳ ꓐꓱ ꓶ ꓥ ꓡꓳ꓿ ꓢꓴ ꓡꓰ ꓣꓳ ꓔꓯ ꓠꓲꓹ ꓜꓳ ꓥ ꓟꓲ ꓟꓲ ꓠꓯ ꓗꓪ ꓣꓳ ꓟꓲ ꓬꓲ ꓕꓯ ꓢꓲ ꓣꓳ ꓜꓽ ꓪ ꓟ ꓪꓴꓸ ꓠꓬꓲ ꓢꓴ ꓑꓶꓸ ꓓꓴ ꓠꓲ ꓣꓳ ꓟꓬꓱꓽ ꓟꓽ ꓬꓲ ꓪ ꓠꓽ ꓕ ꓗꓷ ꓡꓰ ꓝꓲ꓿ ꓠꓴ ꓬꓲ ꓙꓲ ꓙꓳ ꓟ ꓔꓯ ꓠꓬ ꓠꓲꓹ ꓟ ꓟꓽ ꓐꓬ ꓐꓬ ꓢꓯꓼ ꓕꓴ ꓣꓳ ꓬꓲ ꓡꓯ꓿ ꓖꓳ ꓡꓱ ꓐꓯ ꓥ ꓟꓲ ꓕꓱ ꓡꓱ ꓟꓲ ꓬꓰ ꓟ ꓗꓪ ꓙꓽ ꓟ ꓕꓲ ꓒꓳꓹ ꓗꓪ ꓐꓰ ꓢꓯꓼ ꓕꓴ ꓠꓹ ꓟ ꓕ ꓟꓲ ꓡꓰ ꓝꓲ꓿ ꓕꓱ ꓡꓱ ꓢꓯꓼ ꓕꓴ ꓟ ꓕꓲ ꓙꓵꓹ ꓗꓪ ꓫꓸ ꓓꓴ ꓠꓬ ꓣꓳ ꓠꓯꓸꓼ ꓗꓪ ꓮ ꓟꓬꓹ ꓗꓪ ꓛꓲ ꓙꓳ ꓡ ꓥꓳ꓿ ꓖꓳ ꓡꓱ ꓐꓯ ꓥ ꓟꓲ ꓕꓱ ꓡꓱ ꓫꓸ ꓓꓴ ꓔꓯ ꓜꓲꓽ ꓢꓲ ꓢꓯꓼ ꓕꓴ ꓔꓬ ꓐꓷ ꓠꓬ ꓠꓴ ꓠꓽ ꓫꓸ ꓓꓴ ꓗꓪ ꓐꓰ ꓡꓲ ꓙꓰ ꓢꓲ ꓗꓹ ꓛꓲ ꓟ ꓜꓶꓻ ꓔꓯ ꓘꓳ ꓣꓴ ꓟꓶ ꓠꓹ ꓥꓳ꓿ ꓠꓽ ꓡꓳ ꓘꓳ ꓙ ꓗꓷ ꓡ ꓢꓴ ꓐꓴ ꓔꓯ ꓮ ꓘꓶ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓡꓰ ꓫꓵꓽ ꓢ ꓢꓲ ꓠꓽ ꓡꓳ ꓖꓲ ꓓꓴ ꓬꓲ ꓡꓯ꓿ ꓮꓽ ꓙꓵ ꓢꓴ ꓧꓪ ꓔꓬ꓿